ꓠꓲꓹ ꓠꓯꓸ ꓟ ꓣꓳ ꓡꓲ-ꓢꓴ ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓧꓪꓸ ꓧꓪ ꓪꓯ ꓢꓲ ꓠꓲ ꓦ ꓖꓪ ꓝꓮꓲ ꓕꓲ ꓗꓪ ꓢꓯꓼ ꓖꓶ ꓠꓲꓹ ꓫꓵˍ ꓡꓳ꓿ ꓠꓬꓲꓸ ꓠꓬꓲ ꓟꓲ ꓠꓯ ꓗꓪ ꓔꓬ ꓟ ꓡ ꓞꓳ ꓮꓽ ꓟꓬꓹ ꓠꓬ ꓫꓸ ꓟ ꓕꓱ ꓟ ꓔꓯ ꓮꓽ ꓘꓶꓸ ꓙꓳˍ ꓡꓳ꓿ ꓖꓳ ꓟ ꓑꓳꓸ ꓓꓴ ꓤ ꓠꓱ ꓦꓬꓼ ꓠꓬꓲ ꓗꓪ ꓥ ꓟꓲ ꓟꓽ ꓫꓸ ꓠꓹ ꓟ ꓐꓱ ꓶ ꓟꓲ ꓠꓯ ꓢꓷꓸ ꓠꓲꓹ ꓢꓳ ꓝꓲˍ ꓡꓳ꓿ ꓪꓴꓽ ꓡ ꓕꓯ ꓥ ꓟꓲ ꓟꓽ ꓫꓸ ꓠꓹ ꓟ ꓐꓱ ꓶ ꓮ ꓡꓲ ꓧꓪ ꓜꓽ ꓧꓪ ꓓꓳ ꓠꓹ ꓟ ꓕꓱ ꓟ ꓔꓯ ꓮꓽ ꓘꓶꓸ ꓢꓯꓼ ꓕꓵꓼˍ ꓡꓳ꓿ ꓮꓽ ꓘꓶꓸ ꓚꓲ ꓟꓲꓽ ꓟꓬꓹ ꓥ ꓟꓲ ꓧꓪ ꓜꓽ ꓧꓪ ꓓꓳ ꓒꓲꓼ ꓪꓴꓽ ꓡ ꓟꓳ ꓡ ꓒꓲꓼ ꓞꓳ ꓐꓳ ꓒꓲꓼ ꓡ ꓠꓹ ꓟ ꓒꓲꓼ ꓐꓲ ꓐꓯ ꓐꓯ ꓕꓯ ꓠꓬ ꓮꓽ ꓘꓶꓸ ꓚꓲ ꓟꓲꓽ ꓓꓽ ꓟ ꓔꓯ ꓥ ꓟꓲ ꓡꓳ ꓔ ꓢꓲ ꓠꓲ ꓣꓳ ꓠꓬ ꓠ ꓠꓹ ꓡꓳ꓿ ꓠꓬꓲ ꓔ ꓢꓲ ꓠꓲ ꓫꓸ ꓕꓱ ꓡꓯ ꓘꓳˍ ꓡꓳ꓿ ꓕꓱ ꓟ ꓠꓬ ꓮꓸ ꓫꓵ ꓔ ꓠꓲ ꓥ ꓪꓴꓽ ꓡ ꓟꓳ ꓡ ꓠꓲꓹ ꓫꓵˍ ꓟ ꓑꓳꓸ ꓓꓴ ꓟꓽ ꓫꓸ ꓠꓲꓹ ꓫꓵˍ ꓟ ꓑꓳꓸ ꓓꓴ ꓫꓸ ꓟ ꓕꓱ ꓟ ꓔꓯ ꓙꓳˍ ꓟ ꓑꓳꓸ ꓓꓴ ꓥ ꓡꓳ꓿ ꓫꓸ ꓠꓬ ꓢꓴ ꓡꓰ ꓤꓲ ꓡ ꓡꓳ꓿ ꓫꓸ ꓠꓬ ꓮ ꓡꓲ ꓬꓰ ꓢꓲ ꓐꓲ ꓐꓯ ꓟ ꓕꓱ ꓟ ꓗꓪ ꓐꓰ ꓙꓳˍ ꓟ ꓗꓪ ꓐꓰ ꓢꓯꓼ ꓕꓵꓼˍ ꓟ ꓥ ꓡꓳ꓿ ꓕꓱ ꓐꓯ ꓢꓴ ꓠꓬ ꓕꓱ ꓡꓱ ꓬꓲꓼ ꓔ ꓬꓲꓼ ꓟꓽ ꓟꓶ ꓢꓯꓼ ꓕꓵꓼˍ ꓟ ꓕꓱ ꓟ ꓗꓪ ꓐꓰ ꓖꓳ ꓓꓱ ꓢꓯꓼ ꓐꓽ ꓬꓰ ꓟ ꓥ ꓟꓲ ꓮꓽ ꓟꓬꓹ ꓙꓳˍ ꓡꓳ꓿ ꓖꓳ ꓓꓱ ꓢꓯꓼ ꓐꓽ ꓬꓰ ꓥ ꓟꓲ ꓮ ꓟꓶ ꓠꓽ ꓪ ꓜꓽ ꓪ ꓓꓳ ꓒꓲꓼ ꓕꓲ ꓫꓵꓽ ꓫꓵꓽ ꓐꓱ ꓐꓯ ꓠꓬ ꓕꓲ ꓧꓪꓸ ꓠꓬꓲ ꓝꓲꓸ ꓔꓴ ꓡ ꓠꓹ ꓟ ꓫꓸ ꓮ ꓪ ꓛꓰꓹ ꓬꓰ ꓟꓽ ꓢꓷ ꓕꓱ ꓡꓱ ꓗꓷ ꓬꓰ ꓗꓪ ꓛꓲ ꓕꓱ ꓡꓱ ꓫꓸ ꓟ ꓕꓱ ꓟ ꓔꓯ ꓙꓳ ꓢꓲ ꓠꓲ ꓢꓯꓼ ꓕꓵꓼ ꓔꓬ ꓟ ꓣꓳ ꓟꓲ ꓠꓯ ꓡ ꓞꓳ ꓥ ꓡꓳ꓿ ꓖꓳ ꓠꓬ ꓕꓱ ꓐꓱ ꓢꓴ ꓠꓬ ꓕꓱ ꓡꓱ ꓫꓸ ꓟ ꓕꓱ ꓟ ꓔꓯ ꓙꓳ ꓟ ꓑꓳꓸ ꓓꓴ ꓞꓳ ꓗꓶꓸ ꓬꓰ ꓖꓶˍ ꓟ ꓥ ꓟꓲ ꓙꓳˍ ꓡꓳ꓿ ꓖꓳꓼ ꓠꓲꓹ ꓣꓱꓽ ꓖꓶˍ ꓟ ꓥ ꓟꓲ ꓙꓳˍ ꓡꓳ꓿ ꓢꓴ ꓦ ꓟꓲ ꓔꓯ ꓖꓳꓼ ꓠꓲꓹ ꓣꓱꓽ ꓢꓲ ꓣꓴ ꓩꓴ ꓖꓶ ꓢꓴ ꓔꓯ ꓟ ꓶꓻ ꓡꓯꓼ ꓔꓯ ꓖꓳꓼ ꓠꓲꓹ ꓣꓱꓽ ꓢꓲ ꓠꓲ ꓣꓴ ꓩꓴ ꓖꓶ ꓕꓱ ꓟ ꓠꓬ ꓮꓸ ꓫꓵ ꓔ ꓠꓲ ꓥ ꓫꓸ ꓟ ꓔꓯ ꓙꓳˍ ꓟ ꓑꓳꓸ ꓓꓴ ꓥ ꓡꓳ꓿ ꓝꓮꓲ ꓘꓶꓽ ꓚꓲꓸ ꓓꓶꓽ ꓟꓽ ꓔꓱꓹˍ ꓟ ꓗꓪ ꓐꓰ ꓶꓻ ꓡꓯꓼ ꓬꓰ ꓕꓱ ꓟ ꓠꓬ ꓮꓸ ꓫꓵ ꓗꓪ ꓐꓰ ꓥ ꓬꓲ ꓚꓰ ꓠꓬ ꓫꓸ ꓟ ꓔꓯ ꓙꓳˍ ꓟ ꓗꓪ ꓐꓰ ꓬꓰ ꓓꓳ ꓡ ꓟ ꓟꓲꓽ ꓥ ꓡꓳ꓿ ꓕꓱ ꓟ ꓠꓬ ꓫꓸ ꓟꓲꓽ ꓕꓱ ꓟ ꓡꓰ ꓡ ꓞꓳ ꓔꓯ ꓞꓳꓹ ꓔ ꓟ ꓫꓸ ꓟꓲꓽ ꓕꓱ ꓟ ꓗꓪ ꓐꓰ ꓡ ꓞꓳ ꓔꓯ ꓢꓯꓼ ꓐꓽ ꓬꓰ ꓠꓹ ꓟ ꓐꓱ ꓶ ꓙꓳ ꓝꓲ ꓢꓲ ꓠꓲ ꓟꓽ ꓬꓲꓼ ꓔ ꓕꓱ ꓡꓱ ꓢꓯꓼ ꓕꓵꓼ ꓝꓲˍ ꓟ ꓥ ꓡꓳ꓿ ꓖꓳ ꓟ ꓑꓳꓸ ꓓꓴ ꓬꓲꓼ ꓤ ꓠꓬꓲ ꓤ ꓐꓴ ꓠꓬꓲꓸ ꓠꓬꓲ ꓣꓳ ꓠꓬ ꓫꓸ ꓟꓲꓽ ꓕꓱ ꓟ ꓔꓯ ꓧꓪꓸ ꓬꓰ ꓠꓹ ꓟ ꓐꓱ ꓶ ꓬꓰ-ꓢꓴ ꓢꓲ ꓒꓽ ꓔꓯ ꓙꓵꓻ ꓡꓯ ꓐꓰ ꓢꓯꓼ ꓖꓶ ꓠꓲꓹ ꓫꓵˍ ꓡꓳ꓿ ꓫꓸ ꓟꓲꓽ ꓕꓱ ꓟ ꓡꓰ ꓣꓳ ꓔꓯ ꓟꓲ ꓠꓯ ꓡ ꓞꓳ ꓕꓱ ꓟ ꓔꓯ ꓞꓳꓹ ꓔ ꓡꓳ꓿ ꓝꓮꓲ ꓕꓲ ꓟ ꓟ ꓠꓬ ꓫꓸ ꓟꓲꓽ ꓕꓱ ꓕꓲ ꓢꓳ ꓙꓳ ꓠꓹ ꓟ ꓕꓲ ꓟ ꓙꓳˍ ꓡꓳ꓿ ꓕꓱ ꓟ ꓠꓬ ꓮꓸ ꓫꓵ ꓥ ꓡꓳ꓿ ꓫꓵꓻ ꓗꓷ ꓗꓸ ꓠꓯꓸ ꓕꓯ ꓕꓲ ꓞꓲꓼ ꓕꓲ ꓑ ꓢꓯꓼ ꓟꓬ ꓕꓳ ꓶ ꓗꓪ ꓐꓹ ꓐ ꓪꓴ-ꓢ ꓔꓯ ꓙꓵꓻˍ ꓟ ꓢꓯꓼ ꓟꓬ ꓕꓳ ꓶ ꓗꓪ ꓠꓴ ꓟꓲ ꓟꓽ ꓐꓳ ꓔ ꓕꓯ ꓠꓬ ꓛꓬꓼ ꓟꓵꓽ ꓗꓪ ꓙꓰ ꓓꓴ ꓥ ꓡꓳ꓿ ꓖꓳ ꓗꓪ ꓠꓬ ꓕꓲ ꓞꓲꓼ ꓕꓲ ꓑ ꓫꓸ ꓟ ꓟꓵꓽ ꓥ ꓡꓳ꓿ ꓮ ꓟꓶ ꓟꓲ ꓠꓯ ꓗꓪ ꓠꓬ ꓮꓽ ꓘꓶꓸ ꓔꓬ ꓪ ꓠꓬ ꓕꓲ ꓦꓬ ꓘꓳꓼ ꓡꓰ ꓥ ꓡꓳ꓿ ꓟꓲ ꓓꓳꓽ ꓟꓽ ꓙꓳˍ ꓥ ꓟꓲ ꓮ ꓘꓶꓸ ꓛꓲ ꓫꓸ ꓥ ꓟꓲ ꓕꓲ ꓦꓬꓼ ꓘꓳꓼ ꓠꓯꓸ ꓘꓪ ꓡꓰ ꓥ ꓡꓳ꓿ 80 ꓘꓳꓼ ꓠꓯꓸ ꓘꓪ ꓡꓰ ꓥ ꓡꓳ꓿ ꓖꓳ ꓡꓱ ꓥ ꓟꓲ ꓫꓵꓻ ꓗꓷ ꓗꓸ ꓠꓯꓸ ꓕꓯ ꓬꓳ-ꓦ ꓕꓱ ꓟ ꓠꓬ ꓟꓽ ꓫꓵꓻ ꓗꓴꓸ ꓟ ꓑꓳꓸ ꓓꓴ ꓕꓲ ꓞꓲꓼ ꓕꓲ ꓑ ꓛꓬꓼ ꓟꓵꓽ ꓗꓪ ꓙꓰ ꓐꓯ꓾ ꓕꓲ ꓞꓲꓼ ꓕꓲ ꓑ ꓟꓴꓽ ꓗꓪ ꓗꓴꓷꓼ ꓙꓰ ꓐꓯ ꓐꓰ ꓐꓯ ꓟ ꓕꓱ ꓟ ꓣꓳ ꓠꓬ ꓧꓪꓸ ꓛꓲ ꓠꓽ ꓗ ꓡꓳ ꓐꓰ ꓢꓯꓼ ꓖꓶ ꓠꓲꓹ ꓫꓵˍ ꓡꓳ꓿ ꓠꓬꓲꓸ ꓠꓬꓲ ꓬꓰ-ꓢꓴ ꓢꓲ ꓒꓽ ꓐꓰ ꓐꓯ ꓟ ꓕꓱ ꓟ ꓔꓯ ꓠꓴ ꓟꓽ ꓑ ꓙꓽ ꓠꓬꓲ ꓐꓰ ꓐꓯ ꓕꓯ ꓠꓬ ꓪꓴ-ꓢ ꓦ ꓡꓱ ꓢꓴ ꓔꓯ ꓠ ꓠꓬꓲ ꓐꓰ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓠꓬ ꓢꓯꓼ ꓟꓬ ꓚꓴꓸ ꓖꓶ ꓢꓴ ꓥ ꓡꓳ꓿ ꓟꓲ ꓠꓯ ꓗꓪ ꓥ ꓟꓲ ꓠꓻ ꓢꓴ ꓔꓯ ꓠꓻ ꓓꓴ ꓔ ꓬꓰ ꓝꓲ ꓢꓴ ꓥ ꓡꓳ꓿ ꓫꓸ ꓢꓴ ꓔꓯ ꓐꓳ ꓡ ꓝꓲ ꓢꓴ ꓥ ꓡꓳ꓿ ꓕꓲ ꓞꓲꓼ ꓕꓲ ꓑ ꓗꓪ ꓥ ꓟꓲ ꓛꓬꓼ ꓟꓵꓽ ꓗꓪ ꓐꓰ ꓫꓸ ꓟ ꓛꓬꓼ ꓟꓵꓽ ꓟꓸ ꓟꓵ ꓕꓱ ꓡꓱ ꓗꓪ ꓐꓰ ꓡꓲ ꓬꓰ ꓢꓲ ꓠꓲ ꓟꓴꓽ ꓗꓪ ꓗꓴꓷꓼ ꓢ ꓟ ꓟꓵꓽ ꓗꓪ ꓧꓳꓽ ꓙꓰ ꓐ ꓡ ꓡꓳ꓿ ꓖꓳ ꓟ ꓑꓳꓸ ꓓꓴ ꓬꓲꓼ ꓤ ꓠꓬꓲ ꓤ ꓐꓴ ꓣꓳ ꓡꓲ ꓢꓴ ꓬꓲꓼ ꓤ ꓠꓬꓲ ꓤ ꓐꓴ ꓢꓯꓼ ꓖꓶ ꓠꓲꓹ ꓫꓵˍ ꓡꓳ꓿ ꓫꓸ ꓠꓲꓽ ꓟꓲ ꓠꓯ ꓫꓸ ꓠꓲꓽ ꓡꓰ ꓠꓴ ꓔꓯ ꓞꓳꓹ ꓔ ꓟ ꓗꓪ ꓐꓰ ꓠꓴ ꓙꓴꓽ ꓔꓬ ꓡ꓿ ꓕꓱ ꓕꓯ ꓢꓴ ꓥꓶˍ ꓟ ꓕꓲ ꓞꓲꓼ ꓕꓲ ꓑ ꓫꓸ ꓟ ꓟꓵꓽ ꓗꓪ ꓗꓪ ꓟꓽ ꓙꓰ ꓪ ꓠꓹ ꓟ ꓐꓱ ꓠꓴ ꓦ ꓐꓱ ꓥ ꓟꓲ ꓓꓵꓽ ꓙꓽ ꓠꓬꓲ ꓡꓯ ꓧꓪꓸ ꓛꓲ ꓡꓯ ꓐꓰ ꓢꓯꓼ ꓖꓶ ꓠꓲꓹ ꓫꓵˍ ꓡꓳ꓿ ꓕꓱ ꓟ ꓔꓯ ꓫꓸ ꓠꓲꓽ ꓕꓱ ꓟ ꓕꓲ ꓞꓲꓼ ꓕꓲ ꓑ ꓫꓸ ꓠꓲꓽ ꓕꓱ ꓟ ꓗꓪ ꓟꓽ ꓛꓲ ꓬꓰ ꓠꓹ ꓟ ꓐꓱ ꓶ꓾ ꓕꓲ ꓞꓲꓼ ꓕꓲ ꓑ ꓫꓸ ꓟ ꓟꓵꓽ ꓦ ꓙꓲˍ ꓟ ꓟꓵꓽ ꓕꓱ ꓟ ꓗꓪ ꓟꓽ ꓛꓲ ꓬꓰ ꓠꓹ ꓟ ꓐꓱ ꓶ꓾ ꓣꓳ ꓶꓼ ꓓꓳ ꓫꓱꓹ ꓓꓳ ꓬꓰ-ꓢꓴ ꓢꓲ ꓒꓽ ꓡꓰ ꓢꓯꓼ ꓟꓬ ꓚꓴꓸ ꓖꓶˍ ꓟ ꓕꓱ ꓟ ꓔꓯ ꓥ ꓟꓲ ꓣꓳ ꓠ ꓠꓹ ꓠꓬꓲ ꓡꓯ ꓘꓳ ꓣꓴ ꓡꓯ ꓐꓰ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓠꓬ ꓶꓻ ꓡꓰ ꓓꓻ ꓟ ꓟꓯꓻ ꓢꓴ ꓥꓪ ꓔꓯ ꓡꓯ ꓐꓰ ꓘꓴ ꓔꓬ ꓡꓳ꓿ ꓖꓳ ꓟ ꓑꓳꓸ ꓓꓴ ꓠꓴ ꓫꓸ ꓠꓲꓽ ꓡꓰ ꓞꓳꓹ ꓔ ꓟ ꓗꓪ ꓐꓰ ꓶꓻ ꓡꓰ ꓔꓬ ꓡ ꓙꓴ ꓔꓬ ꓡ ꓬꓰ-ꓢꓴ ꓔꓯ ꓡꓯ ꓬꓰ-ꓢꓴ ꓶꓻ ꓡꓳ ꓐ ꓡ ꓡꓳ꓿ ꓠꓴ ꓶꓻ ꓔꓯ ꓟꓯꓼ ꓖꓶ ꓐ ꓡ ꓡꓳ ꓐꓰ ꓢꓯꓼ ꓖꓶ ꓠꓲꓹ ꓫꓵˍ ꓡꓳ꓿ ꓠꓴ ꓦ ꓫꓵꓻ ꓗꓷ ꓗꓸ ꓠꓯꓸ ꓕꓲ ꓞꓲꓼ ꓕꓲ ꓑ ꓮ ꓖꓪ ꓙꓰ ꓠꓹ ꓟ ꓢꓲ ꓫꓸ ꓟ ꓛꓬꓼ ꓟꓵꓽ ꓗꓪ ꓙꓰ ꓠꓹ ꓟ ꓗꓪ ꓐꓰ ꓢ ꓟ ꓟꓴꓽ ꓗꓪ ꓗꓴꓷꓼ ꓗꓪ ꓙꓰ ꓠꓹ ꓟ ꓐꓱ ꓶ ꓬꓰ-ꓢꓴ ꓢꓲ ꓒꓽ ꓔꓯ ꓡꓯ ꓬꓰ-ꓢꓴ ꓢꓲ ꓒꓽ ꓠꓯ ꓠꓴ ꓔꓯ ꓕꓲ ꓞꓲꓼ ꓕꓲ ꓑ ꓢꓯꓼ ꓟꓬ ꓝꓸ ꓖꓶ ꓐ ꓡ ꓡꓳ ꓐꓰ ꓪꓴ-ꓢ ꓠꓱ ꓠꓲꓹ ꓗꓪ ꓐꓰ ꓢꓯꓼ ꓖꓶ ꓐ ꓢꓯꓼ ꓖꓶ ꓩꓴ ꓡ ꓡꓳ꓿ ꓖꓳ ꓟ ꓑꓳꓸ ꓓꓴ ꓪꓴ-ꓢ ꓗꓹ ꓛꓲˍ ꓟ ꓶꓼ ꓓꓳ ꓫꓱꓹ ꓓꓳ ꓠꓴ ꓑ ꓙꓽ ꓢꓲ ꓠꓲ ꓧꓪ ꓖꓴ ꓓꓵꓽ ꓶꓻ ꓡꓰˍ ꓟ ꓫꓸ ꓠꓲꓽ ꓗꓪ ꓐꓰ ꓠꓴ ꓔꓯ ꓡꓳꓻ ꓠꓹ ꓟ ꓐꓱ ꓶ ꓬꓰ-ꓢꓴ ꓠꓴ ꓔꓯ ꓶꓻ ꓥꓳ ꓙꓱ ꓖꓶ ꓠꓲꓹ ꓫꓵˍ ꓡꓳ꓿ ꓬꓰ-ꓢꓴ ꓢꓲ ꓒꓽ ꓘꓴ ꓠꓯꓸ ꓗꓪ ꓬꓲꓼ ꓡꓯ ꓐꓰ ꓢꓯꓼ ꓖꓶ ꓠꓲꓹ ꓫꓵˍ ꓡꓳ꓿ ꓕꓲ ꓞꓲꓼ ꓕꓲ ꓑ ꓛꓬꓼ ꓟꓬꓱꓽ ꓫꓸ ꓟ ꓟꓵꓽ ꓗꓪ ꓙꓰ ꓠꓹ ꓟ ꓗꓪ ꓐꓰ ꓢ ꓟ ꓟꓵꓽ ꓗꓪ ꓙꓰ ꓠꓹ ꓟ ꓟꓴ ꓗꓪ ꓗꓴꓷꓼ ꓙꓰ ꓠꓹ ꓟ ꓬꓰ-ꓢꓴ ꓢꓲ ꓒꓽ ꓠꓯꓸ ꓗꓪ ꓡꓯ ꓐꓰ ꓢꓯꓼ ꓖꓶ ꓠꓲꓹ ꓫꓵˍ ꓡꓳ꓿